ꓕꓲ ꓞꓲꓼ ꓕꓲ ꓑ ꓢꓯꓸ ꓔꓬ ꓢꓷ ꓥꓪ ꓠꓴꓽ ꓔꓯ ꓮ ꓕꓯ ꓥ ꓟꓲ ꓡꓳꓸ ꓙ ꓑꓳꓽ ꓙ ꓔ ꓙ ꓔꓬ ꓟ ꓙꓲ-ꓢꓴ ꓢꓲ ꓒꓽ ꓐꓹ ꓐ ꓪꓴ-ꓢ ꓳ꓾ ꓠꓬꓲꓸ ꓠꓬꓲ ꓠꓴ ꓢꓲ ꓤ ꓐꓴ ꓶꓼ ꓓꓰꓽ ꓔ ꓟ ꓪꓽ ꓘꓴ ꓘꓶꓽ ꓔꓯ ꓠ ꓡꓳꓸ ꓖꓶ ꓡꓯ꓿ ꓠꓬꓲꓸ ꓠꓬꓲ ꓟꓸ ꓒ ꓓꓽ ꓥꓪꓸ ꓤ ꓓꓶꓸ ꓐꓴ ꓕꓲ ꓦꓲ ꓡꓰ ꓓꓰꓽ ꓔ ꓟ ꓙꓳˍ ꓡꓳ꓿ ꓟꓬꓽ ꓠꓬꓲ ꓐꓶꓹ ꓠꓬꓲ ꓬꓲ ꓪꓽ ꓕꓲ ꓦꓲ ꓠꓯꓸꓼ ꓗꓪ ꓠꓻ ꓓꓴ ꓒꓬꓽ ꓓꓴ ꓓꓽ ꓟ ꓔꓳꓹ ꓜꓳꓽ ꓔꓬ ꓟ ꓟꓸ ꓟ ꓣꓲ-ꓔ ꓠꓬꓲꓹ ꓟ ꓢꓯꓸ ꓐꓱ ꓶ ꓓꓰꓽ ꓔ ꓟ ꓙꓳˍ ꓡꓳ꓿ ꓪꓴꓽ ꓓꓲ ꓗꓪ ꓠꓻ ꓓꓴ ꓒꓬꓽ ꓓꓴ ꓔꓳꓹ ꓜꓳꓽ ꓔꓬ ꓟ ꓔꓯ ꓠꓴ ꓡꓰ ꓠꓻ ꓫꓬꓹ ꓒꓬꓽ ꓫꓬꓹ ꓖꓶ ꓡꓯ꓿ ꓟꓲ ꓠꓯ ꓗꓪ ꓢꓯꓸ ꓔꓬ ꓟ ꓙꓲꓽ ꓗꓪ ꓠꓴ ꓠꓬ ꓔ ꓟ ꓩꓴꓸ ꓓꓰ ꓢꓴ ꓔꓯ ꓓꓻ ꓡꓰ ꓝꓲ꓾ ꓛꓲ ꓫꓳꓸ ꓡꓰ ꓫꓳꓸ ꓔꓯ ꓓꓻ ꓡꓰ ꓝꓲˍ ꓟ ꓡꓰ ꓐꓰ ꓕꓲ ꓡꓰ ꓟꓸ ꓟ ꓔꓯ ꓥ ꓟꓲ ꓠꓴ ꓡꓰ ꓓꓻ ꓡꓰ ꓝꓲ ꓡꓯ꓿ ꓖꓳ ꓟ ꓡꓰ ꓟꓽ ꓞꓲ ꓐꓹ ꓐ ꓪꓴ-ꓢ ꓳ꓾ ꓟꓸ ꓒ ꓓꓽ ꓐꓴ ꓕꓲ ꓦꓲ ꓠꓯꓸꓼ ꓗꓪ ꓣꓱꓽ ꓬꓰˍ ꓟ ꓣꓱꓽ ꓛꓰ ꓔꓯ ꓥ ꓟꓲ ꓠꓴ ꓡꓰ ꓖꓶ ꓶꓼ ꓤ ꓫꓱꓹ ꓤ ꓮꓽ ꓟꓬꓹ ꓡꓴꓽ ꓖꓶ ꓡꓯ꓿ ꓤ ꓠꓱ ꓟ ꓞꓲ ꓐꓴ ꓒꓴ ꓤ ꓫꓵ ꓤ ꓧꓪ ꓔꓬ ꓟ ꓕꓯꓸ ꓟꓴꓽ ꓗꓪ ꓔꓬ ꓟ ꓗꓽ ꓟꓽ ꓓꓲ ꓐꓳ ꓔ ꓗꓪ ꓔꓬ ꓟ ꓤ ꓠꓱ ꓟ ꓞꓲ ꓮꓽ ꓙꓵ ꓔꓯ ꓥ ꓟꓲ ꓠꓴ ꓡꓰ ꓡꓳꓸ ꓙ ꓑꓳꓽ ꓙ ꓔ ꓙ ꓖꓶ ꓡꓯ꓿ ꓟꓸ ꓒ ꓓꓽ ꓕꓯꓽ ꓢꓲ ꓗꓪ ꓥ ꓟꓲ ꓠꓴ ꓡꓰ ꓢꓯꓼ ꓪꓽ ꓡꓴꓽ ꓖꓶ ꓢꓷ꓾ ꓟꓬꓽ ꓠꓬꓲ ꓐꓶꓹ ꓠꓬꓲ ꓜꓶꓻ ꓟꓽ ꓙꓳˍ ꓥ ꓟꓲ ꓜꓶꓻ ꓡꓴꓽ ꓖꓶ ꓢꓷ ꓠꓲ ꓠꓴ ꓶꓼ ꓓꓳ ꓫꓱꓹ ꓓꓳ ꓔꓯ ꓦ ꓚꓱꓹ ꓔꓯ ꓟꓬꓽ ꓠꓬꓲ ꓐꓶꓹ ꓠꓬꓲ ꓢꓯꓼ ꓕꓵꓼ ꓐ ꓡ ꓟ ꓢꓯꓼ ꓪꓽ ꓠꓴ ꓡꓰ ꓡꓴꓽ ꓖꓶ꓿ ꓐꓹ ꓐ ꓪꓴ-ꓢ ꓳ꓾ ꓬꓲ ꓪꓽ ꓕꓲ ꓦꓲ ꓠꓯꓸꓼ ꓗꓪ ꓤ ꓠꓱ ꓟ ꓞꓲ ꓮꓽ ꓙꓵ ꓐꓴ ꓔꓯ ꓥ ꓟꓲ ꓠꓴ ꓡꓰ ꓡꓳꓸ ꓙ ꓑꓳꓽ ꓙ ꓔ ꓙ ꓖꓶ꓿ ꓢꓷꓸ ꓠꓲꓹ ꓢꓳꓹ ꓟ ꓥ ꓕ ꓑꓳꓸ ꓗꓪ ꓙꓽ ꓜꓲꓼ ꓠꓲꓹ ꓢꓷꓸ ꓠꓲꓹ ꓡꓴꓽ ꓖꓶ꓿ ꓖꓳ ꓡꓱ ꓢꓲ ꓠꓬꓲ ꓐꓹ ꓐ ꓟꓹ ꓟ ꓐꓯ ꓓꓻˍ ꓟ ꓤ ꓠꓱ ꓟ ꓞꓲ ꓐꓴ ꓒꓬꓱꓼ ꓡ ꓝꓲ꓾ ꓞꓳ ꓤ ꓮꓽ ꓙꓵ ꓔꓯ ꓧꓳꓽ ꓪꓴꓸ ꓐ ꓡ ꓟ ꓤ ꓠꓱ ꓟ ꓞꓲ ꓐꓴ ꓒꓬꓱꓼ ꓡ ꓝꓲ꓿ ꓐꓹ ꓐ ꓪꓴ-ꓢ ꓳ꓾ ꓖꓳ ꓟ ꓡꓰ ꓟꓽ ꓞꓲ ꓛꓽ ꓖꓳ ꓐꓶꓽ ꓜꓯꓽ ꓘꓹ ꓗꓪ ꓔꓬ ꓟ ꓟꓸ ꓒ ꓡꓴꓽ ꓘꓹ ꓪꓽ ꓡꓰ ꓦꓬꓼ ꓐꓰ ꓟꓸ ꓟ ꓙꓲꓽ ꓣꓳ ꓠꓴꓽ ꓐꓴ ꓕꓲ ꓦꓲ ꓥ ꓟꓲ ꓓꓰꓽ ꓔ ꓟ ꓙꓳˍ ꓡꓳ꓿ ꓬꓲ ꓪꓽ ꓕꓲ ꓦꓲ ꓠꓯꓸꓼ ꓗꓪ ꓠꓴ ꓡꓰ ꓡꓳꓸ ꓙ ꓑꓳꓽ ꓙ ꓔ ꓙ ꓖꓶ ꓡꓯ꓿ ꓪꓴ-ꓢ ꓟꓬꓱꓽ ꓟꓯꓹ ꓟ ꓠꓯꓸꓼ ꓗꓪ ꓠꓴ ꓡꓰ ꓢꓯꓼ ꓪꓽ ꓡꓴꓽ ꓖꓶ ꓡ ꓢꓲ ꓠꓬꓲ ꓟꓬꓽ ꓠꓬꓲ ꓐꓶꓹ ꓠꓬꓲ ꓪꓴ-ꓢ ꓟꓲꓽ ꓔꓯ ꓢꓯꓼ ꓕꓵꓼ ꓐ ꓡ ꓟ ꓢꓯꓼ ꓪꓽ ꓖꓶ ꓡꓯ꓿ ꓤ ꓠꓱ ꓟ ꓞꓲ ꓐꓴ ꓮꓽ ꓙꓵ ꓢꓴ ꓔꓯ ꓥ ꓟꓲ ꓠꓴ ꓡꓰ ꓡꓳꓸ ꓙ ꓑꓳꓽ ꓙ ꓔ ꓙ ꓖꓶ꓿ ꓟꓶꓽ ꓙꓲ ꓠꓽ ꓗꓪ ꓟꓬꓱꓽ ꓬꓰ ꓔꓬ ꓟ ꓬꓲ ꓤ ꓒꓳ-ꓡꓳ ꓬꓰ ꓟꓲꓽ ꓕꓯꓽ ꓢꓲ ꓗꓪ ꓥ ꓟꓲ ꓠꓴ ꓡꓰ ꓡꓳꓸ ꓙ ꓑꓳꓽ ꓙ ꓔ ꓙ ꓖꓶ ꓡꓯ꓿ ꓬꓲ ꓬꓰˍ ꓟ ꓥ ꓕ ꓑꓳꓸ ꓗꓪ ꓧꓪꓸ ꓡꓰˍ ꓟ ꓔꓯ ꓑꓯꓹ ꓟꓶ ꓝꓲ꓿ ꓢꓷꓸ ꓠꓲꓹ ꓢꓳ ꓔꓬ ꓟ ꓤ ꓠꓱ ꓟ ꓞꓲ ꓐꓴ ꓮꓽ ꓙꓵ ꓔꓯ ꓥ ꓟꓲ ꓠꓴ ꓡꓰ ꓡꓳꓸ ꓙ ꓑꓳꓽ ꓙ ꓔ ꓙ ꓖꓶˍ ꓟ ꓗꓪ ꓐꓰ ꓙꓽ ꓜꓲꓼ ꓠꓲꓹ ꓢꓷꓸ ꓠꓲꓹ ꓡꓴꓽ ꓖꓶ ꓡ ꓢꓷ꓿ ꓟꓬꓽ ꓠꓬꓲ ꓐꓶꓹ ꓠꓬꓲ ꓢꓷꓸ ꓠꓲꓹ ꓢꓷꓸ ꓔ ꓟ ꓐꓹ ꓐ ꓟꓹ ꓟ ꓔꓯ ꓦ ꓡꓱ ꓐꓳ ꓝꓲˍ ꓟ ꓐꓹ ꓐ ꓟꓹ ꓟ ꓐꓰ ꓶ ꓙꓲ ꓖꓴ ꓙꓳˍ ꓟ ꓤ ꓠꓱ ꓟ ꓞꓲ ꓐꓴ ꓒꓬꓱꓼ ꓡ ꓝꓲ꓿ ꓞꓳ ꓤ ꓮꓽ ꓙꓵ ꓔꓯ ꓧꓳꓽ ꓪꓴꓸ ꓐ ꓡ ꓟ ꓤ ꓠꓱ ꓟ ꓞꓲ ꓐꓴ ꓒꓬꓱꓼ ꓡ ꓝꓲ꓿ ꓟꓸ ꓑ ꓐꓴ ꓕꓲ ꓦꓲ ꓡꓰ ꓫꓳ ꓔ ꓟ ꓙꓶꓽ ꓤ ꓟ ꓞꓲ ꓟꓸ ꓑ ꓐꓴ ꓕꓲ ꓦꓲ ꓡꓰ ꓬꓲ ꓔ ꓟ ꓦ ꓟꓲ ꓦ ꓐꓽ ꓟꓬꓽ ꓠꓬꓲ ꓐꓶꓹ ꓠꓬꓲ ꓞꓻ ꓗꓳ ꓔꓶ ꓔ ꓟ ꓮꓽ ꓙꓵ ꓔꓯ ꓥ ꓟꓲ ꓠꓴ ꓡꓰ ꓡꓳꓸ ꓙ ꓑꓳꓽ ꓙ ꓔ ꓙ ꓖꓶ ꓢꓲ ꓠꓲ ꓟꓬꓽ ꓡ ꓐꓶꓹ ꓡ ꓪꓴꓽ ꓡ ꓟꓴ ꓡ ꓠꓹ ꓟ ꓠꓴ ꓡꓰ ꓡꓳꓸ ꓙ ꓑꓳꓽ ꓙ ꓔ ꓙ ꓖꓶ ꓡꓯ꓿ ꓠꓬꓲꓸ ꓠꓬꓲ ꓟꓸ ꓒ ꓓꓽ ꓬꓳ-ꓦ ꓥꓪꓸ ꓤ ꓓꓶꓸˍ ꓐꓰ ꓟꓸ ꓒ ꓡꓴꓽ ꓘꓹ ꓪꓽ ꓡꓲ ꓦꓬꓼ ꓐꓴ ꓠꓬꓲꓽ ꓦꓲ ꓠꓯꓸꓼ ꓗꓪ ꓣꓱꓽ ꓬꓰˍ ꓟ ꓣꓱꓽ ꓛꓰ ꓧꓳꓽ ꓖꓶ ꓟꓽ ꓞꓲ ꓐꓹ ꓐꓽꓳ꓿ ꓠꓬꓲꓸ ꓠꓬꓲ ꓟꓲ ꓠꓯ ꓗꓪ ꓠꓻ ꓔꓬ ꓟ ꓠꓻ ꓫꓵꓽ ꓓꓽ ꓟ ꓥ ꓟ ꓗꓳ-ꓣꓳ-ꓠ-ꓪꓯ-ꓣꓷ ꓕꓱ ꓟ ꓥ ꓟꓲ ꓥꓪ ꓠꓴꓽ ꓠꓯꓸꓼ ꓗꓪ ꓔꓽ ꓗꓷ ꓡ ꓝꓲ꓿ ꓥꓪ ꓠꓴꓽ ꓠꓯꓸꓼ ꓗꓪ ꓐꓰ ꓠꓴ ꓡꓰ ꓶꓽ ꓤ ꓗꓪ ꓗꓳꓹ ꓙꓰ ꓝꓲ ꓡꓯ꓿ ꓠꓬꓲꓸ ꓠꓬꓲ ꓟꓲ ꓠꓯ ꓗꓪ ꓠꓻ ꓔꓬ ꓢꓴ ꓮꓽ ꓙꓵ ꓢꓴ ꓔꓯ ꓥ ꓟꓲ ꓠꓴ ꓡꓰ ꓢꓯꓼ ꓪꓽ ꓡꓴꓽ ꓖꓶ ꓡꓯ꓿ ꓠꓻ ꓫꓵꓽ ꓕꓱ ꓟ ꓗꓪ ꓐꓰ ꓓꓻ ꓡꓰ ꓢꓷ ꓧꓪꓸ ꓡꓰˍ ꓟ ꓔꓯ ꓑꓯꓹ ꓟꓶ ꓝꓲ꓿ ꓦ ꓢꓯꓼ ꓟꓽ ꓙꓳˍ ꓠꓬ ꓠꓴ ꓡꓰ ꓦ ꓢꓯꓼ ꓡꓴꓽ ꓖꓶ꓿ ꓜꓶꓻ ꓟꓽ ꓙꓳˍ ꓠꓬ ꓜꓶꓻ ꓡꓴꓽ ꓖꓶ ꓢꓲ ꓠꓬꓲ ꓟꓬꓽ ꓠꓬꓲ ꓐꓶꓹ ꓠꓬꓲ ꓟꓲ ꓠꓯ ꓕꓲ ꓢꓲ ꓗꓪ ꓢꓯꓸ ꓔꓬ ꓢꓴ ꓮꓽ ꓙꓵ ꓠꓬ ꓠꓴ ꓐꓹ ꓐ ꓪꓽ ꓠꓬꓲˍ ꓟ ꓟꓲ ꓓꓳꓽ ꓔꓯ ꓟꓳꓻ ꓪ ꓠꓹ ꓟ ꓠꓴ ꓡꓰ ꓬꓲ ꓪꓽ ꓕꓯꓽ ꓢꓲ ꓗꓪ ꓡꓯꓼ ꓒꓯꓹ ꓚꓰꓹ ꓖꓶ ꓢꓲ ꓠꓬꓲ ꓢꓯꓼ ꓪꓽ ꓠꓴ ꓡꓰ ꓡꓴꓽ ꓖꓶ ꓡꓯ꓿ ꓓꓻ ꓡꓰ ꓝꓲ ꓡꓯ ꓐꓰ ꓥꓪ ꓠꓴꓽ ꓚꓱꓹ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓪꓽ ꓘꓴ ꓘꓶꓽ ꓓꓰꓽ ꓔꓶꓸ ꓕꓱ ꓟ ꓗꓪ ꓚꓲꓸ ꓛꓬ ꓐꓱ ꓶ ꓣꓱꓽ ꓬꓰˍ ꓟ ꓪꓽ ꓘꓴ ꓠꓲꓹ ꓫꓵˍ ꓟ ꓔꓯ ꓓꓰꓽ ꓪ ꓓ ꓥ꓿ ꓪꓽ ꓘꓴ ꓙ ꓡꓯꓽ ꓧꓳ ꓓꓴ ꓔꓶꓸ ꓥ ꓡꓳ꓿ ꓣꓳꓽ ꓓꓰꓽ ꓠꓲꓹ ꓫꓵˍ ꓟ ꓔꓯ ꓗꓳ ꓟꓯꓸ ꓗꓪ ꓐꓳ ꓪ ꓓ ꓥ꓿ ꓟꓯꓸ ꓢꓲ ꓙ ꓗꓪ ꓬꓲ ꓫꓱꓹ ꓫꓱꓽ ꓥ ꓟꓲ ꓐꓳ ꓢꓲ ꓦ ꓩꓴ ꓡꓯ꓿ ꓩꓴ ꓗꓪ ꓚꓳꓸ ꓥ ꓟꓲ ꓪꓽ ꓘꓴ ꓠꓲꓹ ꓫꓵˍ ꓟ ꓔꓯ ꓐꓯ ꓟꓸ ꓖꓶ ꓐ ꓡ ꓥ ꓐꓰ ꓢꓷꓸ ꓞꓲ ꓩꓴ ꓡ ꓥꓳ꓿